ꓬꓳ-ꓧꓪ ꓩꓴ ꓥꓳ ꓕꓱ ꓗꓪ ꓡꓯꓼ ꓫꓵ ꓥꓳ ꓬꓰ ꓟ ꓖꓶ ꓙꓳ ꓥ ꓠꓲ ꓕꓱ ꓗꓪ ꓠꓽ ꓡꓯ꓾ My sister is married with a doctor. ꓥꓪ ꓠꓬꓲ ꓟ ꓠꓽ ꓠꓲ ꓠꓯ ꓞꓲ ꓢꓲ ꓒ ꓕꓲ ꓓꓯ ꓡꓯ ꓒꓯꓹ ꓝꓮꓲ ꓪ꓿ ꓡꓰ ꓐꓯ ꓔ with ꓟ ꓗꓷ ꓔ ꓥꓳ ꓬꓰ ꓫꓵ ꓠꓯ ꓕꓲ ꓡꓰ ꓢꓲ ꓗꓷ ꓠꓽ ꓔ My sister is married to a doctor. ꓔꓲ ꓪꓴ ꓔꓴ ꓢꓲ ꓗꓷ ꓠꓽ ꓔ ꓥ ꓥꓳ ꓠꓯ꓿ ꓠꓬꓲ ꓘꓶꓽ ꓕꓲ ꓘꓶꓽ ꓗꓪ ꓠꓽ ꓠꓴ ꓡꓯ꓾ I prefer coffee than tea. ꓡ ꓚ ꓟ ꓓꓯ ꓢ ꓥ ꓠꓯ ꓠꓲ ꓗꓳ-ꓩꓲ ꓟ ꓓꓳ ꓗ ꓛ ꓥ ꓐꓯ ꓓꓽ ꓠꓲ ꓥꓳ ꓬꓰ than ꓟ ꓟꓽ ꓗꓷ ꓠꓽ ꓔ꓿ I prefer coffee to tea. ꓪꓴꓸ ꓡꓰ ꓢꓲ ꓐꓯ ꓠꓽ ꓔ ꓥ ꓠꓲ ꓔꓲ ꓪꓴ ꓔꓴ ꓟ ꓔꓲ ꓗꓷ ꓠꓽ ꓔ ꓥ꓿ ꓡꓯꓼ ꓫꓵ ꓠꓽ ꓡꓯ꓾ He doesn't hear me. ꓬꓲ ꓥ ꓓꓯ ꓟꓽ ꓠ ꓠꓽ ꓔ ꓥ ꓐꓯ ꓓꓽ ꓠꓲ ꓪꓴꓸ ꓟ ꓖꓶ ꓥꓳ ꓬꓰ ꓙꓳ ꓓꓴ ꓠꓽ ꓕꓲ ꓡꓰ ꓢꓲ ꓥ꓿ He does not listen to me. ꓪꓴꓸ ꓡꓰ ꓢꓲ ꓗꓷ ꓠꓽ ꓔ ꓥ ꓠꓲ ꓔꓲ ꓪꓴ ꓔꓴ ꓪꓴꓸ ꓡꓰ ꓗꓷ ꓠꓽ ꓔ ꓥ꓿ Where did you born? ꓠꓴ ꓮ ꓗꓪ ꓦꓵꓻ ꓦ ꓥ ꓐꓯ ꓓꓽ ꓕꓲ ꓟ ꓖꓶ ꓥꓳ ꓠꓯ ꓪꓴꓸ ꓡꓰ ꓟꓽ ꓥ꓿ Where were you born? ꓠꓴ ꓮ ꓡꓲ ꓗꓪ ꓦꓵꓻ ꓔ ꓥ ꓪꓴꓸ ꓡꓰ ꓐꓯ ꓟ ꓥꓳ꓿